ꓮꓽ ꓙꓵ ꓢꓴ ꓔꓯ ꓧꓪ ꓧꓪ꓿ ꓠꓬꓲ ꓠꓬꓲ ꓟ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓠꓬꓲ ꓠꓬꓲ ꓟ ꓓꓳꓽ ꓐꓴ ꓠꓬ ꓓꓳꓽ ꓫꓴ ꓕꓲ ꓟꓲꓽ ꓚꓲ ꓠꓽ ꓡꓳ ꓒꓱ ꓗꓪ ꓡꓲ ꓢꓴ ꓫꓵꓽ ꓐꓴ ꓐꓱ ꓶ ꓫꓴꓹ ꓣꓴ ꓚꓴꓸ ꓣꓴˍ ꓟ ꓢꓳ ꓦꓲ ꓒꓴ ꓔ ꓡꓳ ꓐꓯ ꓟ ꓓꓳꓽ꓿ ꓓꓳꓽ ꓫꓴ ꓠꓬꓲ ꓕꓯꓹ ꓗꓴꓷꓼ ꓗꓪ ꓫꓸ ꓔꓬ ꓟ ꓓꓽ ꓖꓴ ꓠꓬ ꓞꓰꓻ ꓡꓰ ꓢꓲ ꓠꓬꓲꓽ ꓣꓳ ꓫꓵ ꓞꓲ ꓠꓬꓲꓽ ꓣꓳ ꓠꓻ ꓓꓴ ꓓꓴ ꓡꓰ ꓟ ꓓꓳꓽ꓿ ꓓꓳꓽ ꓫꓴ ꓢ ꓔꓲ ꓒ ꓪ ꓔꓲ ꓩ-ꓣ-ꓢꓲ ꓠꓬ ꓗ-ꓓꓲ-ꓠꓯ ꓬꓲ ꓫꓵꓼ ꓠꓬꓲꓽ ꓝꓲ ꓕꓲ ꓣꓳ ꓔꓯ ꓢꓲ ꓓꓴ ꓥꓳ ꓐꓯ ꓟ ꓓꓳꓽ꓿ ꓓꓳꓽ ꓫꓴ ꓡꓲ ꓙ-ꓑꓯꓸ ꓗꓴꓷꓼ ꓖꓴ ꓟꓶꓸ ꓗꓪ ꓟꓶꓽ ꓦ ꓓꓽ ꓟ ꓦ ꓗꓷ ꓟ ꓑꓶꓸ ꓓꓴ ꓞꓳ ꓤ ꓞꓳ ꓣꓳ ꓫꓵꓻ ꓢꓲ ꓢ ꓣꓳ ꓒꓲꓼ ꓓꓻ ꓡꓳ ꓐꓯ ꓟ ꓓꓳꓽ ꓐꓴ ꓥ ꓡꓳ꓿ ꓓꓳꓽ ꓫꓴ ꓐꓴ ꓔꓯ ꓚ ꓢꓲ ꓐꓯ ꓟ ꓗꓷ ꓩꓴ ꓡ ꓥꓳ꓿ ꓗꓷ ꓛꓲ ꓗꓴꓷꓼ ꓫꓴ ꓟꓲꓽ ꓚꓲ ꓠꓸ ꓡꓳ ꓒꓱ ꓟꓯꓼ ꓘꓰ ꓑꓳꓸ ꓤ ꓘꓹ ꓗꓪ ꓡꓲ ꓢꓴ ꓫꓵꓽ ꓐꓴ ꓐꓱ ꓶ ꓫꓴꓹ ꓣꓴ ꓚꓴꓸ ꓣꓴˍ ꓟ ꓢꓳ ꓦꓲ ꓕꓲ ꓟ ꓒꓴ ꓔ ꓡꓳ ꓐꓰ ꓢꓷ ꓪ ꓡꓳ꓿ ꓢꓳ ꓦꓲ ꓖꓳ ꓟ ꓔꓯ ꓠꓬ ꓗꓳꓸ ꓗꓷ ꓟ ꓫꓵꓽ ꓠꓬꓲ ꓞꓳ ꓦ ꓠꓬꓲ ꓔꓴ ꓞꓲ ꓥꓪꓽ ꓕꓯ ꓡꓰ ꓑꓳꓸ ꓤ ꓡꓲ ꓢꓴ ꓖꓳ ꓓꓱ ꓔꓲ ꓘꓴ ꓜꓲ ꓞꓳ ꓢꓲ ꓤ ꓐꓴ ꓡꓰ ꓗꓪ ꓙꓱ ꓠꓲꓹ ꓘꓳ ꓡꓯꓽ ꓘꓳ ꓢꓲ ꓒꓴ ꓔ ꓟ ꓥ ꓡꓳ꓿ ꓮ ꓟꓶ ꓕꓯ ꓠꓬ ꓟꓸ ꓒ ꓡꓯꓼ ꓟꓯꓼ ꓒꓴ ꓡꓰ ꓧꓳꓽ ꓣꓱꓽ ꓔꓬ ꓡꓳ ꓐꓰ ꓢꓷ ꓪ ꓡꓳ꓿ ꓢꓳ ꓦꓲ ꓗꓪ ꓢꓳ ꓡ ꓠ ꓗꓹ ꓢꓴ ꓐꓴ ꓠꓬ ꓙꓽ ꓬꓲꓼ ꓓꓳ ꓬꓲꓼ ꓔꓬ ꓢꓴ ꓫꓸ ꓢꓴ ꓟꓶꓽ ꓢꓴ ꓐꓴ ꓤ ꓛꓵꓽ ꓟꓶꓽ ꓛꓵꓽ ꓐꓴ ꓢꓷꓸ ꓠꓲꓹ ꓟꓽ ꓡꓳꓽ ꓢꓴ ꓐꓴ ꓔꓲ ꓟꓸ ꓖꓶ ꓔꓬ ꓟ ꓥ ꓢꓲ ꓢꓳ ꓚꓱꓹ ꓠꓬ ꓕꓲ ꓘꓳꓼ ꓢꓳ ꓚꓱꓹ ꓐꓰ ꓠꓬꓲꓽ ꓘꓳꓼ ꓢꓳ ꓚꓱꓹ ꓐꓯ ꓢꓲ ꓠꓬꓲꓽ ꓚꓱꓹ ꓙꓳˍ ꓟ ꓥ ꓢꓲ ꓠꓬꓲ ꓢꓳ ꓘꓳꓼ ꓮꓽ ꓙꓵ ꓠꓬ ꓢ ꓘꓳꓼ ꓢꓳ ꓠ ꓗꓹ ꓡꓳ꓿ ꓬꓲ ꓪꓴꓸ ꓕꓲ ꓘꓳꓼ ꓗꓪ ꓠꓬ ꓚꓲ ꓛꓬ ꓗꓳ ꓓꓱ ꓫꓬꓻ ꓡꓶꓸˍ ꓟ ꓘꓳꓼ꓾ ꓠꓬꓲꓽ ꓘꓳꓼ ꓕꓲ ꓘꓳꓼ ꓗꓪ ꓠꓬ ꓟꓸ ꓒ ꓟꓸ ꓟ ꓒꓬꓱꓼ ꓢꓳꓺˍ ꓟ ꓘꓳꓼ ꓐꓯ ꓢꓲ ꓐꓱ ꓔ ꓟ ꓥ ꓡꓳ ꓐꓰ ꓢꓷ ꓪ ꓡꓳ꓿ ꓬꓲ ꓔꓶ ꓙꓴꓽ ꓠꓬ ꓡꓲ ꓢꓴ ꓫꓵꓽ ꓗꓪ ꓙꓽ ꓬꓲꓼ ꓓꓳ ꓬꓲꓼ ꓢꓴ ꓔꓯ ꓚꓬꓴˍ ꓟ ꓢꓳ ꓦꓲ ꓟꓽ ꓙꓳ ꓢꓰꓽ ꓟ ꓑꓶꓸ ꓓꓴ ꓪꓴ-ꓢ ꓠꓲꓹ ꓡꓶꓽ ꓔꓯ ꓞꓳ ꓢꓲ ꓒꓴ ꓔ ꓟ ꓥ ꓡꓳ ꓐꓰ ꓢꓷ ꓪ ꓡꓳ꓿ ꓢꓳ ꓤ ꓐꓴ ꓠꓬ ꓦ ꓗꓪ ꓚꓬꓴ ꓣꓳ ꓟꓶ ꓠꓹ ꓟ ꓧꓪ ꓗꓴꓸ ꓓꓵ ꓚꓬꓴ ꓣꓳ ꓟꓶ ꓠꓹ ꓟ ꓐꓰ ꓞꓳ ꓫꓵꓽ ꓐꓴ ꓚꓬꓴ ꓣꓳˍ ꓟ ꓐꓱ ꓶˍ ꓟꓲ ꓔꓶ ꓙꓴꓽ ꓗꓷ ꓔ ꓟ ꓥ ꓡꓳ ꓐꓰ ꓢꓷ ꓪ ꓡꓳ꓿ ꓮ ꓟꓶ ꓕꓯ ꓢꓳ ꓦꓲ ꓠꓬ ꓞꓲ ꓦꓲ ꓒꓴ ꓐ ꓡ ꓗꓷ ꓟ ꓥ ꓢꓲ ꓠꓬꓲ ꓟꓸ ꓒ ꓟꓸ ꓟ ꓮꓽ ꓙꓵ ꓡꓲ ꓞꓲ ꓣꓳ ꓟꓽ ꓞꓲ ꓙꓳˍ ꓡꓳ꓿ 2023 ꓘꓳꓼ ꓗꓪ ꓢꓳ ꓦꓲ ꓮꓽ ꓙꓵ ꓗꓪ ꓟ ꓢꓳ ꓤ ꓮꓽ ꓙꓵ ꓠꓬ 250 ꓣꓳ ꓟꓽ ꓞꓲ ꓙꓳˍ ꓡꓳ ꓐꓰ ꓢꓷ ꓪ ꓡꓳ꓿ ꓢꓳ ꓦꓲ ꓞꓲ ꓦꓲ ꓔꓯ ꓠꓬ ꓟꓯꓼ-ꓓ-ꓡꓰ꓾ ꓔ-ꓓ-ꓪꓴ꓾ ꓬꓰ-ꓖꓳ꓾ ꓟꓴ-ꓗꓴ꓾ ꓑ-ꓟꓳ꓾ ꓪꓰ-ꓟꓳ꓾ ꓑ-ꓪ꓾ ꓗꓯꓸ-ꓒꓯꓼ꓾ ꓔ-ꓠꓯꓹ꓾ ꓗ-ꓟꓶ-ꓓꓲ ꓡꓳ ꓒꓱ ꓐꓴ ꓗꓪ ꓒꓴ ꓔ ꓟ ꓥ ꓡꓳ꓿ ꓢꓳ ꓦꓲ ꓗꓪ ꓢꓳ ꓡ ꓠꓲꓹ ꓫꓵ ꓢꓴ ꓐꓴ ꓠꓬ 16 ꓘꓳꓼ ꓗ ꓑꓳꓸ ꓥ ꓠ ꓗꓹ ꓟ ꓥ ꓢꓲ ꓠꓬꓲ ꓙꓽ ꓬꓲꓼ ꓓꓳ ꓬꓲꓼ ꓢꓴ ꓔꓯ ꓠꓬ ꓬꓲ ꓞꓲꓼ ꓟꓽ ꓐꓱ ꓔ ꓐꓰ ꓢꓷ ꓪ ꓡꓳ꓿ ꓢꓳ ꓦꓲ ꓟꓬꓱ ꓓꓵꓽ ꓒꓵꓽ ꓠꓬ ꓥꓪꓽ ꓪ ꓥꓪꓽ ꓟꓶ ꓜꓽ ꓒꓵꓽ ꓦ ꓐ ꓕꓲ ꓟ ꓗꓪ ꓕꓲ ꓫꓬꓹ ꓟꓸ ꓖꓶ ꓒꓵꓽ ꓠꓬ ꓖꓶ ꓟꓽ ꓛꓵ ꓕꓱ ꓡꓱ ꓐꓱ ꓔ ꓟ ꓥ ꓡꓳ꓿ ꓖꓳ ꓡꓱ ꓥ ꓟꓲ ꓢꓳ ꓡ ꓠꓲꓹ ꓫꓵˍ ꓥ ꓟꓲ ꓬꓲ ꓒꓵꓽ ꓟꓽ ꓐ ꓡ ꓢꓴ ꓠꓬ ꓶꓻ ꓙꓳ ꓢꓴ ꓐꓴ ꓔꓯ ꓗꓪ ꓙꓱ ꓐ ꓡ ꓡꓳ ꓐꓰ ꓢꓷ ꓪ ꓡꓳ꓿ ꓮ ꓟꓶ ꓠꓬ ꓟꓲꓽ ꓚꓲ ꓠꓽ ꓢꓳ ꓦꓲ ꓗꓪ ꓢꓳ ꓤ ꓬꓲ ꓫꓵꓼ ꓘꓳ ꓣꓴ ꓔꓬ ꓟ ꓥ ꓢꓲ ꓮ ꓟꓶ ꓕꓯ ꓛꓲ ꓡ ꓢꓴ ꓔꓯ ꓠꓬ ꓡꓲ ꓢꓴ ꓕꓳ ꓶ ꓟꓸ ꓪꓴꓸ ꓔꓴ ꓔꓬ ꓡꓳ ꓐꓰ ꓢꓷ ꓪ ꓡꓳ꓿ ꓕꓯꓸ ꓗꓴꓷꓼ ꓐꓯꓽ ꓗꓸ ꓡꓳ ꓒꓱ ꓡꓯꓸ ꓗꓷ ꓐꓯ ꓟꓵ ꓙ ꓫꓸ ꓕꓲ ꓟ ꓗꓪ ꓫꓵꓻ ꓦ ꓞꓲ ꓠꓬꓲ ꓠꓽ ꓕꓲ ꓠꓬꓲ ꓟꓶꓼ ꓘꓶꓽ ꓙꓵꓹ ꓕꓯ ꓓꓽ ꓖꓴ ꓐꓱꓽ ꓞꓰꓻ ꓡꓰ ꓗꓷꓳ ꓐꓰ ꓢꓷ ꓪ ꓡꓳ꓿ ꓓꓽ ꓖꓴ ꓓꓽ ꓟ ꓐꓱꓽ ꓞꓰꓻ ꓡꓰ ꓟ ꓑꓶꓸ ꓓꓴ ꓬꓲ ꓪꓴꓸ ꓕꓯ ꓠꓬ ꓫꓵꓻ ꓢꓴ ꓕꓲ ꓣꓳ ꓠꓻ ꓓꓴ ꓓꓴ ꓡꓰ ꓢꓴ 13 ꓣꓳ ꓙꓳ ꓡꓰ ꓢꓲ ꓗꓸ ꓠꓯꓸ ꓟꓶꓼ ꓘꓶꓽ ꓗꓴ ꓙꓵꓹ ꓞꓲ ꓕꓯ ꓠꓬ ꓠꓻ ꓓꓴ ꓓꓴ ꓡꓰ ꓢꓴ 13 ꓣꓳ ꓘꓴꓽ ꓗꓪ ꓟ ꓕꓲ ꓣꓳ ꓠꓬ ꓠꓯꓸ ꓞꓲꓼ ꓦꓲ ꓗꓪ ꓠꓻ ꓫꓸ ꓔꓬ ꓕꓯ ꓫꓵꓻ ꓟ ꓥ ꓡꓳ ꓐꓰ ꓢꓷ ꓪ ꓡꓳ꓿ ꓫꓵꓻ ꓢꓴ ꓕꓲ ꓣꓳ ꓠꓬ ꓟꓳꓻ ꓓꓳ ꓫꓱꓸ ꓔꓬ ꓕꓯ ꓓꓽ ꓖꓴ ꓓꓽ ꓟ ꓞꓰꓻ ꓔꓲꓸ ꓡ ꓢꓲ ꓬꓲ ꓠꓬ ꓟꓳꓻ ꓓꓳ ꓘꓴꓽ ꓗꓪ ꓡꓰ ꓔꓲꓸ ꓛꓵꓽ ꓡꓰ ꓢꓲ ꓫꓵꓻ ꓟ ꓥ ꓡꓳ ꓐꓰ ꓬꓲꓼ ꓙ ꓢꓴ ꓐꓴ ꓡꓰ ꓐꓯ ꓡꓳ꓿ ꓠꓯꓸ ꓞꓲꓼ ꓦꓲ ꓗꓪ ꓫꓵꓻ ꓢꓴ ꓐꓰ ꓠꓻ ꓓꓴ ꓓꓴ ꓡꓰ ꓢꓴ ꓐꓴ ꓘꓴꓽ ꓗꓪ ꓟꓬꓽ ꓠꓬꓲ ꓠꓬ ꓓꓽ ꓖꓴ ꓫꓸ ꓟ ꓗꓪ ꓟꓬꓱꓽ ꓬꓰ ꓢꓴ ꓐꓴˍ ꓡꓰ ꓥ ꓡꓳ ꓐꓰ ꓢꓷ ꓪ ꓡꓳ꓿ ꓙ ꓫꓸ ꓐꓴ ꓗꓪ ꓟꓳꓻ ꓓꓳ ꓙ ꓖꓴ ꓛꓵꓽ ꓡꓰˍ ꓟ ꓫꓵꓽ ꓪꓴ ꓠꓲꓸ ꓡꓰ ꓠꓹ ꓟ ꓐꓱ ꓶ ꓗꓳꓸ ꓗꓷ ꓟ ꓠꓬꓲꓽ ꓘꓳꓼ ꓕꓯ ꓡꓰ ꓓꓽ ꓖꓴ ꓕꓱ ꓟ ꓔꓯ ꓫꓸ ꓩꓴ ꓡ ꓟ ꓥ ꓢꓲ ꓠꓬꓲ ꓟꓳꓻ ꓙ ꓠꓬ 20 ꓟꓲ ꓔ꓾ ꓫꓵꓻ ꓙ ꓠꓬ 2200 ꓟꓲ ꓔ ꓡꓲ ꓚꓱꓹ ꓙꓰˍ ꓟ ꓓꓽ ꓖꓴ ꓓꓽ ꓟ ꓥ ꓢꓲ ꓠꓬꓲ ꓮ ꓟꓶ 2023 ꓘꓳꓼ ꓦꓲ ꓦ ꓕꓯ ꓫꓸ ꓓꓳ ꓡꓰ ꓝꓲ ꓓꓴ ꓥꓳ ꓐꓰ ꓓꓽ ꓖꓴ ꓫꓸ ꓢꓴ ꓐꓴ ꓡꓰ ꓐꓯ ꓡꓳ ꓐꓰ ꓢꓷ ꓪ ꓡꓳ꓿ ꓔꓲ ꓒ ꓪ ꓔꓲ ꓩ-ꓣ-ꓢꓲ ꓠꓬ ꓗ-ꓓꓲ-ꓠꓯ ꓬꓲ ꓫꓵꓼ ꓠꓬꓲ ꓝꓲꓸ ꓕꓲ ꓣꓳ ꓔꓯ ꓢꓲ ꓓꓴ ꓥꓳ ꓐꓰ ꓠꓽ ꓦꓬꓼ ꓠꓬꓲ ꓕꓯ ꓐꓯ ꓑꓶ ꓗꓷꓳ꓿ ꓬꓲ ꓞꓲꓼ 86 ꓘꓳꓼ ꓙꓳˍ ꓟ ꓔꓲ ꓒ ꓪ ꓔꓲ ꓩ-ꓣ-ꓢꓲ ꓠꓬ ꓫꓵꓽ ꓦ ꓗꓴꓸ ꓠꓬꓲ ꓕꓯ ꓮꓸ-ꓙꓲ-ꓡꓴ ꓪꓽ ꓘꓴ ꓓꓴ ꓡꓰ ꓗꓸ ꓠꓯ ꓚꓲ ꓫꓬ ꓢꓴ ꓒꓲ-ꓕꓱ ꓑ ꓠꓬꓲ ꓟꓳꓻ ꓓꓴ ꓗꓹ ꓘꓶꓽ ꓒꓲꓼ ꓗꓪ ꓐꓰ ꓐꓯ ꓑꓶ ꓗꓷ ꓟ ꓥ ꓡꓳ꓿ ꓔꓲ ꓒ ꓪ ꓔꓲ ꓠꓬ 2013 ꓘꓳꓼ ꓕꓯ ꓔꓲ ꓒ ꓪ ꓔꓲ ꓒꓬꓱꓼ ꓡ ꓗꓷ ꓗꓸ ꓠꓯ ꓗ-ꓓꓲ-ꓠꓯ ꓬꓲ ꓫꓵꓼ 121 ꓣꓳ ꓔꓯ ꓟꓲ ꓠꓯ ꓕꓲ ꓚꓳ ꓡꓳ ꓞꓳ ꓞꓲ ꓞꓳ ꓗꓴꓷꓼ ꓗꓪ ꓐꓰ ꓢꓲ ꓚꓰ ꓗꓷ ꓟ ꓥ ꓡꓳ꓿ ꓪ-ꓔꓲ-ꓗꓷ ꓗꓪ ꓬꓳꓸ ꓚꓵˍ ꓟ ꓟꓬꓱꓽ ꓬꓰ ꓢꓴ ꓦꓰꓼ ꓣꓳ ꓔꓯ ꓥ ꓟꓲ ꓢꓲ ꓗꓷ ꓟ ꓥ ꓡꓳ꓿ ꓡꓳ ꓬꓰ ꓕꓲ ꓧꓪ ꓗ-ꓓꓲ-ꓠꓯ ꓬꓲ ꓫꓵꓼ ꓢꓲ ꓗꓷ ꓟ ꓠꓬ ꓗꓳꓸ ꓗꓷ ꓟ 2022 ꓘꓳꓼ ꓦꓰꓼ ꓦ 27 ꓠꓬꓲ ꓕꓯ ꓥ ꓡꓳ ꓐꓰ ꓢꓷ ꓪ ꓡꓳ꓿ ꓙ-ꓑꓯꓸ ꓗꓴꓷꓼ ꓐꓶꓸ ꓓꓴꓽ ꓖꓴ ꓟꓶ ꓬꓲꓻ ꓗꓳ ꓡꓳ ꓟꓵꓽ ꓗꓪ ꓟꓶꓽ ꓦ ꓬꓲ ꓓꓽ ꓟ ꓦ ꓗꓷ ꓟ ꓪꓴꓸ ꓠꓬꓲ ꓬꓲꓻ ꓙ ꓙꓴꓽ ꓟꓶˍ ꓟ ꓐꓰ ꓡꓴꓽ ꓓꓴ ꓧꓳꓽˍ ꓟ ꓒꓬꓱꓼ ꓗꓷ ꓢꓲ ꓞꓳ ꓤ ꓞꓳ ꓣꓳ ꓫꓵꓻ ꓟ ꓡꓰ ꓟꓽ ꓞꓲ ꓒꓲꓼ ꓡꓲ ꓟ ꓢ ꓣꓳ ꓔꓯ ꓥ ꓟꓲ ꓬꓲꓻ ꓙ ꓢꓴ ꓐꓴ ꓡꓰ ꓧꓪꓽ ꓔꓬ ꓡꓳ ꓐꓰ ꓙꓵꓽ ꓪ ꓙꓳ ꓢꓴ ꓐꓴ ꓡꓰ ꓫꓵꓽ ꓦ ꓞꓲ ꓔꓲꓸ ꓠꓬꓲ ꓮꓽ ꓟꓲ ꓕꓯ ꓐꓯ ꓡꓳ꓿ ꓙꓵꓽ ꓪ ꓙꓳ ꓢꓴ ꓐꓴ ꓠꓬ ꓫꓵꓻ ꓟ ꓝꓮꓲ ꓙꓳ ꓡ ꓟꓽ ꓙꓳ ꓡ ꓟ ꓔꓯ ꓚꓬꓹ ꓠꓬꓲ ꓔꓬ ꓡꓳ꓿ ꓖꓳ ꓡꓱ ꓥ ꓟꓲ ꓮ ꓟꓶ ꓕꓯ ꓞꓳ ꓤ ꓢ ꓣꓳ ꓫꓴ ꓐꓰ ꓓꓳꓽ ꓟꓶ ꓔ ꓥ ꓟꓲ ꓝꓮꓲ ꓢ ꓣꓳ ꓟꓲ ꓫꓵꓻ ꓡ ꓟꓽ ꓢꓷ꓿ ꓒꓲꓼ ꓓꓻ ꓢꓴ ꓠꓬ ꓢ ꓣꓳ ꓞꓲ ꓙꓳ ꓢꓲ ꓠꓻ ꓓꓴ ꓓꓴ ꓡꓰ ꓢꓴ ꓠꓬ ꓠꓬꓲꓽ ꓣꓳ ꓙꓳˍ ꓡꓳ ꓐꓰ ꓙꓵꓽ ꓪ ꓙꓳ ꓢꓴ ꓐꓴ ꓡꓰ ꓐꓯ ꓡꓳ ꓐꓰ ꓢꓷ ꓪ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿